ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓥꓪ ꓠꓬꓲ ꓗꓪ ꓣꓳ ꓐꓴ ꓑ ꓙꓽ ꓪ ꓟ ꓠꓬ ꓢꓲꓽ ꓫꓬ ꓕꓳ ꓶ ꓝꓲ ꓠꓽ ꓟ ꓫꓸ ꓢꓴ ꓟꓶ ꓢꓴ ꓐꓴ ꓐꓰ ꓫꓸ ꓕꓱ ꓟ ꓔꓲ ꓒ ꓪ ꓔꓲ ꓢꓲ ꓙ ꓟꓳ ꓙ ꓘꓶ ꓐꓰ ꓟꓴ ꓗꓪ ꓡꓯꓼ ꓫꓴ ꓐꓴ ꓥ ꓡꓳ꓿ ꓓ ꓪꓴ ꓦꓲ ꓪꓴ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓝꓮꓲ ꓢꓲ ꓔꓯ ꓠꓽ ꓣꓳ ꓡꓰ ꓟꓽ ꓟ ꓖꓴ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬꓲ ꓟ-ꓘꓳ ꓕꓳ ꓶ 2 ꓕꓱ 1 ꓝꓲ ꓗꓪ ꓐꓰ 12 ꓝꓲ ꓗꓪ ꓛꓲ ꓥ ꓡꓳ꓿ ꓠꓬꓲ ꓢ ꓠꓬꓲ ꓗꓸ ꓠꓲ ꓬꓰ-ꓢꓴ ꓠꓬ ꓘꓹ-ꓒꓱ-ꓠꓴ ꓗꓪ ꓝꓮꓲ ꓓꓴ ꓡꓰ ꓕꓯ ꓬꓲ ꓠꓬ ꓦꓲ ꓗꓪ ꓔꓬ ꓟ ꓓꓳ ꓬꓲ ꓪꓽ ꓑ ꓙꓽ ꓡꓳ꓿ ꓖꓳ ꓡꓱ ꓠꓬꓲ ꓗꓸ ꓘꓶꓽ ꓓꓴ ꓗꓪ ꓟꓲ ꓠꓬꓲꓸ ꓠꓸ ꓖꓴ ꓟꓽ ꓙꓳ ꓠ ꓛꓲ ꓡ ꓞꓳ ꓮ ꓟꓬꓹ ꓜꓲꓼ ꓡ ꓠꓬꓲ ꓬꓲ ꓡꓰ ꓬꓲ ꓪꓽ ꓔꓯ ꓪꓴ-ꓢ ꓐꓯ ꓘꓶ ꓚ ꓟꓸ ꓖꓶˍ ꓡꓳ꓿ ꓖꓳ ꓕꓯ ꓛꓲ ꓫꓵꓻ ꓡꓯꓼ ꓫꓵ ꓢꓴ ꓕꓲ ꓣꓳ ꓔꓯ ꓡ ꓞꓳ ꓡꓲ ꓣꓳ ꓡꓰ ꓑꓱꓸ ꓦ ꓡ ꓡꓳ꓿ ꓬꓲ ꓪꓽ ꓠꓬ ꓞꓳ ꓜꓴꓻ ꓑꓶꓸ ꓓꓴ ꓬꓰ-ꓢꓴ ꓒ ꓕꓲ ꓗꓪ ꓡ ꓟꓽ ꓙꓰ ꓠꓬꓲ ꓬꓰ-ꓢꓴ ꓔꓬ ꓟ ꓔꓱꓹ ꓔꓱꓹ ꓗꓪ ꓟ ꓦꓲ ꓪꓴꓸ ꓓꓴ ꓓꓰ ꓐꓲ ꓦꓱ ꓗꓷ ꓢꓲ ꓛꓲ ꓫꓵꓻ ꓡꓯꓼ ꓫꓵ ꓢꓴ ꓔꓯ ꓬꓲ ꓬꓲꓼ ꓖꓴˍ ꓐꓰ ꓕꓲ ꓛꓳꓼ ꓩꓴ ꓬꓲꓼ ꓗꓷˍ ꓡꓳ꓿ ꓬꓲ ꓪꓽ ꓙꓵꓻ ꓠꓲꓹ ꓔꓯ ꓬꓰ-ꓢꓴ ꓟꓳꓻ ꓗꓷˍ ꓠꓬꓲ ꓛꓲ ꓫꓵꓻ ꓡꓯꓼ ꓫꓵ ꓢꓴ ꓔꓯ ꓮꓸ ꓐꓬꓱꓽ ꓠꓴ ꓝꓲꓸ ꓖ ꓖꓶ ꓗꓷꓳ ꓐꓰ ꓖꓶˍ ꓡꓳ꓿ ꓖꓳ ꓗꓪ ꓠꓬꓲ ꓠꓹ ꓔꓬ ꓟ ꓙꓵꓽ ꓗ ꓟꓸ ꓒ ꓐꓴ ꓕꓲ ꓐꓱ ꓠꓽ ꓬꓲ ꓪꓽ ꓠꓲꓹ ꓟ ꓗꓪ ꓡ ꓞꓳ ꓕꓱ ꓟ ꓮꓸ ꓫꓵ ꓪꓴꓸ ꓠꓬꓲ ꓕꓱ ꓡꓱ ꓐꓯˍ ꓡ꓿ ꓬꓲ ꓠꓽ ꓙꓱꓽ ꓘꓶꓽ ꓫꓸ ꓕꓱˍ ꓟ ꓥ ꓡꓳ꓿ ꓪꓴ-ꓢ ꓡꓰ ꓟꓽ ꓥ ꓠꓬ ꓝꓴꓲ ꓗ ꓖꓶ ꓐ ꓡ ꓢꓴ ꓟꓽ ꓙꓳ ꓐꓰ ꓓꓴꓽ ꓙꓽ ꓔꓬ ꓡꓳ꓿ ꓬꓲ ꓪꓽ ꓠꓲꓹ ꓟ ꓗꓪ ꓖꓳ ꓡꓱ ꓓꓴꓽ ꓙꓽ ꓔꓬ ꓟ ꓔꓯ ꓬꓰ-ꓢꓴ ꓞꓼ ꓐꓲ ꓢꓷꓸ ꓡꓰ ꓠꓬꓲ ꓬꓲ ꓪꓽ ꓔꓯ ꓮꓸ ꓫꓵ ꓪꓴꓸ ꓠꓬꓲ ꓠꓴ ꓪꓽ ꓠꓲꓹ ꓟ ꓗꓪ ꓕꓱ ꓡꓱ ꓫꓵꓽ ꓓꓴꓽ ꓙꓽ ꓔꓬ ꓡ꓿ ꓛꓲ ꓫꓵꓻ ꓡꓯꓼ ꓫꓵ ꓢꓴ ꓔꓯ ꓠꓴ ꓝꓴꓲ ꓗ ꓖꓶ ꓗꓷꓳ ꓐꓯˍ ꓟ ꓥ ꓠꓬ ꓔꓴ ꓠꓴ ꓘꓳꓽ ꓓꓳ ꓔꓯꓹ ꓔ ꓢꓲ ꓙ ꓖꓴ ꓫꓱꓽ ꓐꓯˍ ꓟ ꓕꓱ ꓠꓬꓲ ꓘꓶꓽ ꓟ ꓮ ꓡꓲ ꓕꓲ ꓘꓶꓽ ꓟꓬꓽ ꓠꓬꓲ ꓐꓯ ꓢꓲ ꓡ꓿ ꓡ ꓞꓳ ꓮꓸ ꓐꓲ ꓠꓽ ꓟꓲ ꓠꓯ ꓗꓪ ꓝꓴꓲ ꓗ ꓖꓶ ꓓꓴ ꓙꓵꓽ ꓪ ꓙꓳˍ ꓟ ꓠꓴ ꓪꓽ ꓢꓷꓸ ꓡꓰ ꓠꓹ ꓟ ꓥꓪ ꓕꓱ ꓡꓱ ꓬꓰˍ ꓥꓳ ꓐꓯ ꓢꓲ ꓛꓲ ꓫꓵꓻ ꓡꓯꓼ ꓫꓵ ꓢꓴ ꓔꓯ ꓔꓴ ꓠꓴ ꓘꓳꓽ ꓓꓳ ꓔꓯꓹ ꓔ ꓢꓲ ꓠꓴ ꓦꓲ ꓗꓪ ꓬꓲꓼ ꓙꓰ ꓐꓯ ꓖꓶˍ ꓡꓳ꓿ ꓬꓲ ꓠꓬ ꓞꓼ ꓐꓰ ꓔꓴ ꓡ ꓢꓲ ꓬꓲ ꓘꓳꓽ ꓓꓳ ꓔꓯꓹ ꓔ ꓢꓲ ꓠꓬꓲ ꓮꓽ ꓙꓵ ꓢꓴ ꓟꓳꓻ ꓟꓳꓻ ꓓꓴ ꓙꓰˍ ꓡꓳ꓿ ꓖꓳ ꓡꓱ ꓠꓬꓲ ꓬꓲ ꓪꓽ ꓮꓽ ꓙꓵ ꓢꓴ ꓓꓴ ꓙꓽ ꓟꓶ ꓡꓰ ꓢꓲ ꓪꓴ-ꓢ ꓔꓯ ꓟꓲ ꓓꓳꓽ ꓖꓶ ꓢꓲ ꓠꓬꓲ ꓕꓱ ꓡꓱ ꓡꓴ ꓫꓵꓽ ꓠꓽ ꓥꓪ ꓠꓴꓽ ꓮ ꓕꓯꓽ ꓟꓲ ꓟꓽ ꓟꓳꓻ ꓠꓬꓲ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿ꓙꓽ ꓫꓸ ꓓꓴ ꓮ ꓡꓲ ꓐꓲ ꓙꓪ ꓥ ꓟꓲ ꓪꓴ-ꓢ ꓠꓬꓲ ꓙꓽ ꓕꓯ ꓠꓬ ꓟꓽ ꓧꓪ ꓓꓴ ꓮ ꓡꓲ ꓫꓵ ꓔꓳ ꓜꓪ ꓟꓲ ꓪꓴ-ꓢ ꓔ ꓙꓽ ꓕꓯ ꓠꓬ ꓙꓲ ꓙꓬ ꓘꓶꓽ ꓗꓪ ꓙꓪ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓛꓲ ꓥꓳ ꓢꓯꓼ ꓙꓳ ꓙꓳ ꓠꓴ ꓐꓳ ꓓꓴ ꓠꓴ ꓶ ꓟꓬ ꓢꓲ ꓡꓲ ꓓꓴ ꓥꓳ꓿ꓙꓽ ꓫꓸ ꓓꓴ ꓮ ꓡꓲ ꓐꓲ ꓙꓪ ꓥ ꓟꓲ ꓪꓴ-ꓢ ꓠꓬꓲ ꓙꓽ ꓕꓯ ꓠꓬ ꓟꓽ ꓧꓪ ꓓꓴ ꓮ ꓡꓲ ꓫꓵ ꓔꓳ ꓜꓪ ꓟꓲ ꓪꓴ-ꓢ ꓔ ꓙꓽ ꓕꓯ ꓠꓬ ꓙꓲ ꓙꓬ ꓘꓶꓽ ꓗꓪ ꓙꓪ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓛꓲ ꓥꓳ ꓢꓯꓼ ꓙꓳ ꓙꓳ ꓠꓴ ꓐꓳ ꓓꓴ ꓠꓴ ꓶ ꓟꓬ ꓢꓲ ꓡꓲ ꓓꓴ ꓥꓳ꓿ ꓙꓲ ꓙꓬ ꓘꓶꓽ ꓗꓪ ꓙꓪ ꓟ ꓢꓲ ꓜꓲ ꓤ ꓡꓲ ꓟꓳ ꓢꓯꓼ ꓕꓳ ꓕꓳ ꓠꓴ ꓗꓳꓹ ꓓꓵ ꓠꓴ ꓦꓶ ꓠꓬ ꓢꓲ ꓡꓲ ꓓꓳ ꓥꓳ꓾ ꓢꓲ ꓡꓲ ꓓꓳ ꓥꓳ꓾ ꓢꓲ ꓡꓲ ꓓꓳ ꓥꓳ꓿ ꓝꓮꓲ ꓚ ꓢꓲ ꓥ ꓟꓲ ꓫꓸ ꓢꓴ ꓟꓶ ꓢꓴ ꓐꓴ ꓐꓰ ꓫꓸ ꓕꓱ ꓟ ꓚꓴ ꓔꓯ ꓠꓬ ꓔꓲ ꓒ ꓐꓲ ꓔ ꓞꓹ ꓬꓳ ꓒꓴ ꓡꓰ ꓐꓯ ꓟ ꓖꓶ ꓩꓴ ꓡ ꓥꓳ꓿ ꓔꓲ ꓒ ꓙꓳ-ꓢꓯꓸ ꓞꓹ ꓔ ꓡꓰ ꓐꓯ ꓟ ꓖꓶ ꓩꓴ ꓡ ꓥꓳ꓿ ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓲ ꓗꓪ ꓠꓬ ꓞꓳ ꓤ ꓟꓬꓱ ꓓꓳꓽˍ ꓐꓰ ꓔꓱꓹ ꓚꓵˍ ꓟ ꓐꓯˍ ꓟ ꓔꓯ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓟ ꓔꓯ ꓝꓸ ꓢꓷꓸ ꓐꓯ ꓟꓸ ꓖꓶ ꓓꓴ ꓥꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓟꓲ ꓠꓯ ꓡ ꓞꓳ ꓧꓪꓽ ꓗꓳ ꓓꓱꓽˍ ꓐꓰ ꓔꓱꓹ ꓚꓵˍ ꓟ ꓚꓱꓹ ꓔꓯ ꓟꓳꓸ ꓟꓳꓻˍ ꓟ ꓢ ꓫꓵꓽ ꓔꓯ ꓟꓸ ꓖꓶ ꓔ ꓡꓳ꓿ ꓕꓲ ꓫꓵꓽ ꓠꓬ ꓔꓱꓹ ꓚꓵˍ ꓟ ꓔꓯ ꓧꓪ ꓐ ꓡ ꓟ꓾ ꓘꓳ ꓣꓴ ꓐ ꓡ ꓟ꓾ ꓛꓳ ꓐ ꓡ ꓟ ꓢꓯꓼ ꓪꓽ ꓐꓯˍ ꓟ ꓥ ꓐꓷ꓿ ꓠꓬꓲꓽ ꓫꓵꓽ ꓕꓲ ꓫꓵꓽ ꓠꓬ ꓙꓲˍ ꓟ ꓬꓲ ꓒꓵꓽ ꓙꓳˍ ꓟ ꓔꓯ ꓧꓪ ꓐ ꓡ ꓟ ꓢꓯꓼ ꓪꓽ ꓙꓳˍ ꓟ꓿ ꓢ ꓫꓵꓽ ꓕꓲ ꓫꓵꓽ ꓠꓬ ꓔꓱꓹ ꓚꓵˍ ꓟ ꓔꓯ ꓢꓲ ꓐ ꓡ ꓟ ꓢꓯꓼ ꓪꓽ ꓐꓯ ꓢꓲ ꓕꓱ ꓡꓰ ꓢ ꓫꓵꓽ ꓙꓳˍ ꓐꓷ꓿ ꓕꓱ ꓟ ꓢ ꓫꓵꓽ ꓠꓬ ꓪꓴ-ꓢ ꓡꓰ ꓖꓶ ꓔ ꓟ ꓢꓯꓼ ꓪꓽ ꓥ ꓢꓲ ꓔꓱꓹ ꓚꓵˍ ꓟ ꓔꓯ ꓧꓪ ꓟꓶ ꓐ ꓡ ꓟ ꓛꓳ ꓐ ꓡ ꓟ ꓒꓬꓱꓼ ꓡ ꓝꓲˍ ꓡꓳ꓿ ꓪꓴ-ꓢ ꓠꓬ ꓞꓳ ꓤ ꓬꓲ ꓪꓴꓸ ꓬꓲ ꓚꓰ ꓥ ꓢꓲ ꓬꓲ ꓟꓶꓽ ꓥ ꓟꓲ ꓥ ꓡꓳ꓿ ꓟꓲ ꓠꓯ ꓡ ꓞꓳ ꓠꓯꓸꓼ ꓗꓪ ꓪꓴ-ꓢ ꓢꓯꓼ ꓟꓬ ꓐꓰ ꓔꓱꓹ ꓚꓵˍ ꓟ ꓬꓲ ꓒꓵꓽ ꓙꓳˍ ꓟ ꓔꓯ ꓣꓳꓽ ꓔꓳꓹ ꓜꓳꓽˍ ꓡꓳ꓿ ꓧꓪ ꓟꓶ ꓐ ꓡ ꓡꓳ꓿ ꓔꓱꓹ ꓚꓵˍ ꓟ ꓗꓪ ꓐꓰ ꓞꓳ ꓤ ꓔꓶ ꓐꓬꓱꓽ ꓠꓯꓸꓼ ꓗꓪ ꓟꓽ ꓓ ꓟꓴ ꓖꓴ ꓡꓰˍ ꓟ ꓗꓪ ꓛꓲ ꓠꓹ ꓟ ꓐꓱ ꓶ ꓣꓳꓽ ꓔꓯ ꓕꓲ ꓠꓬꓲ ꓡꓰ ꓕꓲ ꓠꓬꓲ ꓪꓴ-ꓢ ꓠꓬ ꓘꓴ ꓔꓬ ꓡꓳ꓿ ꓖꓳ ꓡꓱ ꓪꓴ-ꓢ ꓡꓰ ꓘꓴˍ ꓟ ꓢꓯꓼ ꓪꓽ ꓔꓯ ꓔꓱꓹ ꓚꓵˍ ꓟ ꓘꓴˍ ꓟ ꓢꓯꓼ ꓪꓽ ꓔꓯ ꓣꓳꓽ ꓬꓲ ꓟꓸ ꓟꓲ ꓒꓶꓻ ꓟꓸ ꓖꓶ ꓐ ꓡ ꓠꓹ ꓟ ꓡꓯꓼ ꓔꓯ ꓐ ꓡ ꓠꓹ ꓟ ꓐꓱ ꓶ ꓠꓬ ꓠꓲꓹ ꓟ ꓠꓯꓸꓼ ꓗꓪ ꓢꓯꓼ ꓪꓽ ꓙꓳ ꓠ ꓔ ꓥ꓿ ꓓꓵꓽ ꓙꓽ ꓗꓴꓸ ꓔ ꓟ ꓢꓯꓼ ꓪꓽ ꓙꓳ ꓠ ꓔ ꓥ꓿ ꓗꓳ ꓟ ꓢꓯꓼ ꓪꓽ ꓗꓪ ꓐꓰ ꓣꓳꓽ ꓕꓲ ꓠꓬꓲ ꓡꓰ ꓕꓲ ꓠꓬꓲ ꓑ ꓙꓽ ꓔꓬ ꓟ ꓥ ꓡꓳ꓿ ꓔꓯ ꓥꓳꓽ ꓕꓲ ꓟ ꓐꓯ ꓠꓬ ꓞꓳ ꓤ ꓕꓲ ꓣꓳ ꓠꓬ ꓟꓽ ꓔꓱꓹˍ ꓟ ꓔꓯ ꓕꓱ ꓓꓳ ꓡꓰ ꓠꓬ ꓣꓳꓽ ꓠꓲꓹ ꓟ ꓠꓯꓸꓼ ꓗꓪ ꓟꓽ ꓗꓸ ꓛꓲ ꓟꓽ ꓢꓲꓽ ꓟꓽ ꓫꓬꓻ ꓟ ꓬꓰ ꓗꓷꓳ ꓐꓰ ꓕꓱ ꓡꓱ ꓓꓵꓽ ꓙꓽˍ ꓡꓳ꓿ ꓖꓳ ꓟ ꓠꓬ ꓠꓲꓹ ꓟ ꓠꓯꓸꓼ ꓗꓪ ꓐꓰ ꓔꓱꓹ ꓚꓵˍ ꓟ ꓐꓯˍ ꓟ ꓪꓴ-ꓢ ꓡꓰ ꓘꓴ ꓔ ꓟ ꓢꓯꓼ ꓪꓽ ꓥ ꓡꓳ꓿ ꓟꓽ ꓙꓲˍ ꓟ ꓔꓯ ꓬꓰˍ ꓠꓬ ꓠꓲꓹ ꓟ ꓟꓽ ꓢ ꓡꓰ ꓝꓲˍ ꓟ ꓬꓲ ꓓꓳꓽ ꓔꓯ ꓣꓳꓽ ꓑ ꓙꓽ ꓡꓳ꓿ ꓖꓳ ꓡꓱ ꓞꓳ ꓤ ꓕꓲ ꓣꓳ ꓔꓱꓹ ꓚꓵˍ ꓟ ꓐꓰ ꓓꓵꓽ ꓙꓽ ꓗꓴꓸ ꓔ ꓟ ꓠꓲꓹ ꓟ ꓗꓪ ꓐꓰ ꓕꓲ ꓠꓬꓲ ꓡꓰ ꓕꓲ ꓠꓬꓲ ꓪꓴ-ꓢ ꓐꓯ ꓘꓶꓽ ꓔꓯ ꓣꓳꓽ ꓑ ꓙꓽ ꓔꓬ ꓟ ꓥ ꓪ꓿ ꓖꓳ ꓟ ꓪꓴ-ꓢ ꓡꓰ ꓘꓴ ꓔꓬ ꓟ ꓢꓯꓼ ꓔꓯ ꓣꓳꓽ ꓑ ꓙꓽ ꓢꓲ ꓣꓳꓽ ꓠꓬ ꓛꓳ ꓫꓱꓽˍ ꓟ ꓗꓪ ꓐꓰ ꓔꓱꓹ ꓚꓵˍ ꓟ ꓐꓯˍ ꓟ ꓠꓯꓸꓼ ꓗꓪ ꓢꓯꓸ ꓔꓬ ꓟ ꓗꓷ ꓡꓰ ꓓꓴ ꓟ ꓥ ꓪ꓿ ꓖꓳ ꓟ ꓔꓱꓹ ꓚꓵˍ ꓟ ꓠꓯꓸꓼ ꓗꓪ ꓢꓯꓸ ꓔꓬ ꓟ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓬꓲ ꓣꓳꓽ ꓔꓯ ꓐꓲ ꓜꓲꓼ ꓡꓰˍ ꓟ ꓗꓷ ꓡꓰ ꓝꓲˍ ꓟ ꓥ ꓪ꓿ ꓐꓯ ꓟꓴ ꓢꓷꓸˍ ꓟ ꓠꓬ ꓣꓳꓽ ꓞꓲꓼ ꓔꓯ ꓔꓱꓹ ꓚꓵˍ ꓟ ꓠꓯꓸꓼ ꓗꓪ ꓗꓶ ꓔ ꓢꓲ ꓔꓱꓹ ꓚꓵˍ ꓟ ꓡꓰ ꓐꓰ ꓙ ꓫꓱꓽ ꓗꓴꓸ ꓔ ꓟ ꓒꓬꓱꓼ ꓡ ꓝꓲˍ ꓟ ꓥ ꓪ꓿ ꓖꓳ ꓡꓱ ꓣꓳꓽ ꓔꓯ ꓔꓱꓹ ꓚꓵˍ ꓟ ꓐꓯˍ ꓟ ꓬꓲ ꓐꓬꓱꓽ ꓠꓯꓸꓼ ꓗꓪ ꓗꓷ ꓡꓰ ꓝꓲ ꓢꓲ ꓠꓬꓲ ꓔꓱꓹ ꓚꓵˍ ꓟ ꓔꓯ ꓠꓲꓸ ꓠꓵˍ ꓟ꓾ ꓔꓱꓹ ꓚꓵˍ ꓟ ꓔꓯ ꓡꓰ ꓕꓱ ꓟꓵ ꓢꓷꓸˍ ꓟ꓾ ꓔꓱꓹ ꓚꓵˍ ꓟ ꓠꓯꓸꓼ ꓗꓪ ꓓꓰꓽ ꓢꓲ ꓦꓰꓼ ꓠꓲꓹ ꓫꓵˍ ꓟ꓾ ꓞꓳ ꓤ ꓟꓬꓱ ꓓꓳꓽ ꓔꓯ ꓒꓵꓽ ꓗꓹ ꓬꓰˍ ꓟ꓾ ꓟꓲ ꓠꓯ ꓞꓳ ꓤ ꓮꓽ ꓙꓵ ꓪꓴꓽ ꓡ ꓟꓴ ꓡ ꓠꓹ ꓟ ꓠꓯꓸꓼ ꓗꓪ ꓦꓰꓼ ꓠꓲꓹ ꓫꓵˍ ꓟ꓾ ꓕꓱ ꓡꓱ ꓫꓵꓽ ꓠꓵꓻ ꓠꓲꓹ ꓣꓳꓽ ꓠꓯꓸꓼ ꓗꓪ ꓑꓲ ꓡ ꓟ ꓥ ꓡꓳ꓿ ꓟꓲ ꓠꓯ ꓡ ꓞꓳ ꓠꓯꓸꓼ ꓗꓪ ꓟꓽ ꓓ ꓣꓳ ꓚꓬꓹ ꓟ ꓠꓬ ꓗꓸ ꓛꓲˍ ꓟ ꓠꓲꓸ ꓟ ꓢꓽˍ ꓟ ꓢꓲ ꓡꓲ ꓟ ꓐꓲ ꓜꓲꓼ ꓡꓰˍ ꓟ ꓕꓱ ꓟ ꓔꓱꓹ ꓚꓵˍ ꓟ ꓔꓯ ꓧꓪ ꓔꓬ ꓟ ꓥ ꓪ꓿ ꓖꓳ ꓡꓱ ꓧꓪ ꓟ ꓠꓯꓸꓼ ꓗꓪ ꓢꓯꓼ ꓕꓵꓼ ꓕꓯꓽ ꓢꓲ ꓞꓳ ꓤ ꓐꓯˍ ꓟ ꓠꓬ ꓞꓳ ꓤ ꓐꓯˍ ꓟ ꓐꓰ ꓞꓳ ꓤ ꓜꓴ ꓠꓯꓸꓼ ꓗꓪ ꓔꓱꓹ ꓚꓵˍ ꓟ ꓐꓯˍ ꓟ ꓮꓸ ꓓꓲꓽ ꓐꓬꓽˍ ꓟ ꓢꓯꓼ ꓪꓽ ꓔꓯ ꓣꓳꓽ ꓟꓳꓻ ꓪ ꓢꓲ ꓮꓸ ꓓꓲꓽ ꓗꓸ ꓛꓲˍ ꓟ ꓔꓯ ꓔꓳꓹ ꓜꓳꓽˍ ꓟ ꓒꓬꓱꓼ ꓡ ꓓꓴ ꓥꓳ꓿ ꓔꓱꓹ ꓚꓵˍ ꓟ ꓐꓯˍ ꓟ ꓠꓬ ꓮꓸ ꓓꓲꓽ ꓢꓲꓽ ꓫꓬ ꓟ ꓥ ꓢꓲ ꓠꓬꓲ ꓢꓯꓼ ꓪꓽ ꓙꓳˍ ꓟ ꓥ ꓡꓳ꓿ ꓕꓱ ꓟ ꓠꓬ ꓠꓬꓲ ꓟꓳꓻ ꓓꓴ ꓔꓯˍ ꓟꓲ ꓖꓶ ꓐ ꓡ ꓡꓳ꓿ ꓞꓳ ꓤ ꓔꓯ ꓬꓲ ꓟꓸ ꓟꓲ ꓓꓳˍ ꓟ ꓠꓯꓸꓼ ꓗꓪ ꓬꓲ ꓒꓵꓽ ꓒꓵꓽˍ ꓟ ꓠꓯꓸꓼ ꓗꓪ ꓚ ꓚꓴꓹ ꓧꓳꓽ ꓟꓳꓸ ꓖꓶ ꓐ ꓡ ꓟ ꓪꓴꓽ ꓡ ꓟꓴ ꓡ ꓝꓲ ꓐ ꓡ ꓟ ꓢꓯꓼ ꓪꓽ ꓙꓳˍ ꓡꓳ꓿ ꓖꓳ ꓟ ꓑꓳꓸ ꓓꓴ ꓠꓲ ꓠꓬꓲꓸ ꓠꓬꓲ ꓔꓱꓹ ꓚꓵˍ ꓟ ꓠꓯꓸꓼ ꓗꓪ ꓪꓴ-ꓢ ꓡꓰ ꓘꓴ ꓔ ꓟ ꓚꓱꓹ ꓗꓪ ꓙ ꓫꓱꓽ ꓔꓬ ꓢꓴ ꓠꓬ ꓔꓱꓹ ꓚꓵˍ ꓟ ꓠꓯꓸꓼ ꓗꓪ ꓢꓯꓸ ꓔꓬ ꓠꓹ ꓟ ꓣꓳ ꓚꓬ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓲ ꓑꓹ ꓗꓪ ꓥ ꓟꓲ ꓔꓲ ꓐꓽ ꓪ ꓔꓲ ꓢꓲ ꓙ ꓟꓳ ꓙ ꓘꓶ ꓑꓳ ꓔꓯ ꓢꓲ ꓢꓲ ꓡꓬ ꓕꓲ ꓣꓳ ꓟꓲ ꓐꓯ ꓟ ꓖꓶ ꓩꓴ ꓡ ꓥꓳ꓿ ꓚꓲ ꓛꓬ ꓛꓲ ꓥꓳ ꓡꓲ ꓟ ꓔꓯ ꓣꓳ ꓠꓹ ꓟ ꓕꓽ ꓙꓳ ꓐꓰ ꓔꓲ ꓐꓽ ꓪ ꓔꓲ ꓡꓲ ꓣꓳ ꓞꓲ ꓡꓲ ꓡꓲ ꓢꓰ ꓗꓷ ꓔ ꓟ ꓕꓲ ꓕꓲ ꓫꓵꓽ ꓠꓽ ꓮꓸ ꓙꓵ ꓡꓳ ꓢꓴ ꓮꓽ ꓘꓶ ꓙꓲ ꓗꓪ ꓔꓲ ꓒ ꓪ ꓔꓲ ꓡꓲ ꓣꓳ ꓡꓰ ꓒ-ꓡꓲ-ꓢꓷ ꓐꓰ ꓝꓲ ꓫꓬ ꓢꓴ ꓔꓲ ꓥꓳ ꓗꓪ ꓐꓰ ꓙꓲ-ꓢꓴ ꓢꓲ ꓤ ꓐꓴ ꓔꓯ ꓪꓴ-ꓢ ꓬꓲ ꓐꓰ ꓙ ꓡꓰ ꓘꓪ ꓟ ꓗꓪ ꓙ ꓣꓳ ꓠꓲꓹ ꓟ ꓔꓬ ꓟ ꓠꓲꓹ ꓟ ꓙꓳ ꓠꓹ ꓟ ꓢꓰ ꓗꓷ ꓔ ꓡꓳ꓿ ꓔꓲ ꓐꓽ ꓪ ꓔꓲ ꓡꓰ ꓖꓶ ꓘꓹ ꓔ ꓟ ꓐꓰ ꓦ ꓡꓱ ꓚꓱꓹ ꓗꓪ ꓔꓬ ꓡꓳ ꓐꓰ ꓫꓱꓸ ꓖꓶ ꓢꓴ ꓒ-ꓡꓲ-ꓢꓷ ꓬꓲ ꓪꓽ ꓘꓴ ꓘꓶꓽ ꓠꓬ ꓙꓽ ꓗ ꓔꓯ ꓛꓳ ꓫꓵꓽ ꓔꓬ ꓥ ꓟꓲ ꓫꓵꓸ ꓤ ꓠꓲꓹ ꓟ ꓙꓳ ꓖꓶˍ ꓟ ꓠꓴ ꓠꓲꓹ ꓥ ꓟꓲ ꓟꓽ ꓙꓳˍ ꓟ ꓥ ꓡꓳ꓿ ꓕꓱ ꓟ ꓗꓪ ꓐꓰ ꓝꓲ ꓫꓬ ꓢꓴ ꓠꓬ ꓣꓱꓽ ꓛꓰ ꓐꓰ ꓠꓲꓹ ꓟ ꓔꓯ ꓒꓴ ꓔ ꓢꓲ ꓐꓯˍ ꓟ ꓠꓬ ꓪꓴ-ꓢ ꓚꓲ ꓚꓳ ꓢꓴ ꓥꓪ ꓔꓯ ꓫꓵꓽ ꓤ ꓡꓰ ꓐꓰ ꓥ ꓡꓳ꓿ ꓡꓳ ꓬꓰˍ ꓟ ꓙꓰ ꓐꓰ ꓟꓬꓱ ꓓꓳꓽ ꓗꓪ ꓐꓰ ꓪꓴ-ꓢ ꓟꓲꓽ ꓕꓲ ꓗꓪ ꓑꓶꓸ ꓑꓶꓸ ꓡꓰ ꓔꓬ ꓟ ꓝꓲ ꓫꓬ ꓢꓴ ꓢꓰꓼ ꓪ ꓔꓯ ꓐꓰ ꓔ ꓡꓳ꓿ ꓬꓲ ꓠꓬ ꓚꓲ ꓛꓬ ꓠꓯꓸ ꓘꓴ ꓗꓪ ꓚꓲ ꓛꓬ ꓓꓵ ꓚꓲ ꓛꓬ ꓐꓲ ꓞꓹ ꓢꓲ ꓟꓽ ꓔꓬ ꓬꓲ ꓬꓲ ꓔ ꓟ ꓟꓽ ꓙꓲˍ ꓟ ꓐꓱ ꓬꓲ ꓢꓰꓼ ꓕꓴˍ ꓡꓳ ꓐꓰ ꓐꓰ ꓔ ꓡꓳ꓿ ꓬꓲ ꓠꓬ ꓠꓱꓸ ꓐꓯꓼ ꓢꓴ ꓡꓰ ꓬꓲ ꓔꓯ ꓙꓳ ꓠ ꓔ ꓟ ꓬꓲ ꓙꓵꓽ ꓪ ꓗꓪ ꓐꓰ ꓗꓽ ꓕ ꓖꓶˍ ꓟ ꓬꓲ ꓔꓶ ꓔꓯ ꓒꓲꓹ ꓖꓶ ꓢꓴ ꓥ ꓡꓳ꓿ ꓬꓲ ꓔꓯ ꓐꓰ ꓔꓳꓹ ꓡ ꓟ ꓔꓯ ꓬꓲ ꓟꓽ ꓚ ꓚ ꓡꓳꓸ ꓙ ꓠꓬꓲ ꓙ ꓢꓴ ꓟꓽ ꓐ ꓢꓲ ꓫꓬ ꓦꓲ ꓗꓪ ꓓꓳ ꓡ ꓟ ꓥꓳ꓿ ꓪꓴꓸ ꓓꓴ ꓥꓶ ꓢꓲ ꓪꓴ-ꓢ ꓟꓲꓽ ꓕꓲ ꓗꓪ ꓦꓲ ꓞꓹ ꓢꓴ ꓥ ꓡꓳ꓿ ꓝꓮꓲ ꓔꓲ ꓒ ꓪ ꓔꓲ ꓡꓰ ꓚꓲ ꓛꓬ ꓟꓬꓱ ꓓꓳꓽ ꓔꓯ ꓫꓱꓸ ꓖꓶˍ ꓟ ꓗꓪ ꓐꓰ ꓚꓳ ꓙ ꓟꓽ ꓟꓶˍ ꓟ ꓡꓰ ꓐꓰ ꓚꓲ ꓛꓬ ꓝꓲ ꓔꓯ ꓐꓲ ꓞꓹ ꓢꓴ ꓥ ꓟꓲ ꓚꓳ ꓙ ꓟꓽ ꓟꓶ꓿ ꓪꓴ-ꓢ ꓟꓲꓽ ꓕꓲ ꓚꓲ ꓛꓬ ꓟꓲꓽ ꓕꓲ ꓐꓰ ꓠꓱꓸ ꓐꓯꓼ ꓢꓴ ꓟꓲꓽ ꓕꓲ ꓗꓪ ꓚꓲ ꓛꓬ ꓠꓲꓹ ꓗꓪ ꓙꓳˍ ꓟ ꓔꓬ ꓟ ꓔꓯ ꓡꓰ ꓒꓴ ꓒꓴ ꓡꓯꓽ ꓡꓯ ꓟꓸ ꓖꓶˍ ꓟ ꓗꓪ ꓐꓰ ꓡꓰ ꓚꓳ ꓙ ꓟꓶ ꓡ ꓥꓳ ꓐꓰ ꓐꓰ ꓔ ꓡꓳ꓿ ꓢꓲ ꓫꓬ ꓢꓴ ꓮꓳ-ꓗꓷ-ꓢ-ꓔꓲ ꓬꓲ ꓐꓯ ꓘꓶꓽ ꓗꓪ ꓐꓰ ꓔꓲ ꓒ ꓪ ꓔꓲ ꓡꓰ ꓒ-ꓡꓲ-ꓢꓷ ꓔꓯ ꓥꓶˍ ꓟ ꓐꓴ ꓓꓴ ꓬꓲ ꓠꓻ ꓓꓴ ꓔꓯ ꓐꓲ ꓞꓹ ꓔꓬ ꓟ ꓠꓻ ꓢꓴ ꓐꓰ ꓔꓯ ꓢꓲ ꓠꓬꓲ ꓝꓲ ꓫꓬ ꓢꓴ ꓔꓯ ꓠꓬ ꓠꓻ ꓫꓬꓻ ꓠꓹ ꓟ ꓐꓱ ꓶ ꓬꓲ ꓠꓻ ꓓꓴ ꓔꓯ ꓙꓽ ꓣꓳ ꓠꓲꓹ ꓟ ꓐꓰ ꓟꓸ ꓖꓶ ꓢꓴ ꓐꓰ ꓔꓯ ꓢꓲ ꓠꓬꓲ ꓬꓲ ꓠꓻ ꓓꓴ ꓔꓯ ꓟꓸ ꓖꓶ ꓠꓹ ꓟ ꓟꓽ ꓫꓸ ꓔꓴˍ ꓟ ꓕꓱ ꓝꓲ ꓫꓬ ꓢꓴ ꓠꓬ ꓠꓻ ꓫꓬꓻ ꓓꓳ ꓡꓰ ꓢꓲ ꓔꓬ ꓦꓲ ꓗꓪ ꓡꓽ ꓙꓰˍ ꓟ ꓔꓯ ꓣꓳ ꓓꓳ ꓙ ꓟꓶ ꓓꓳ ꓟꓽ ꓙꓳ꓿ ꓙꓲ-ꓢꓴ ꓢꓲ ꓤ ꓐꓴ ꓔꓯ ꓝꓲ ꓫꓬ ꓢꓴ ꓔꓯ ꓥꓳ ꓡꓰ ꓐꓰ ꓚꓲ ꓛꓬ ꓢꓰꓼ ꓐꓽ ꓟ ꓔꓯ ꓣꓳ ꓠꓹ ꓟ ꓕꓽ ꓙꓳ ꓐꓰ ꓢꓰꓼ ꓖꓶ ꓔ ꓡꓳ꓿ ꓚꓲ ꓛꓬ ꓥꓳ ꓡꓰ ꓟ ꓔꓯ ꓣꓳ ꓠꓹ ꓟ ꓕꓱ ꓛꓰ ꓥꓳ ꓡꓲ ꓟ ꓔꓯ ꓙꓵꓽ ꓪ ꓣꓳ ꓢꓲ ꓪꓴ-ꓢ ꓠꓲꓹ ꓗꓪ ꓡꓲ ꓛꓱ ꓢꓲ ꓠꓬꓲ ꓕꓱ ꓟ ꓔꓯ ꓣꓳ ꓠꓹ ꓟ ꓕꓽ ꓙꓳ ꓐꓰ ꓥ ꓡꓳ꓿ ꓔꓲ ꓒ ꓔꓲ ꓡꓲ ꓣꓳ ꓡꓰ ꓕꓱ ꓙꓽ ꓣꓳ ꓟ ꓚꓱꓹ ꓠꓬ ꓠꓲꓹ ꓟ ꓘꓴꓽ ꓗꓪ ꓫꓬꓹ ꓠꓹ ꓟ ꓐꓰ ꓪꓴ-ꓢ ꓗꓴꓷꓼ ꓛꓲ ꓓꓳ ꓠꓹ ꓟ ꓠꓬꓲ ꓟ ꓡꓱꓸ ꓔꓯ ꓒꓬꓱꓼ ꓡꓰ ꓝꓲ ꓡꓳ ꓐꓰ ꓐꓰ ꓢꓲ ꓠꓬꓲ ꓪꓴ-ꓢ ꓟꓴꓽ ꓗꓪ ꓗꓴꓷꓼ ꓠꓬ ꓦꓶꓸ ꓟ ꓠꓲꓹ ꓟ ꓙꓳ ꓢꓴ ꓐꓱ ꓶ ꓟ ꓥ꓿ ꓙꓽ ꓣꓳ ꓠꓲꓹ ꓙꓳ ꓢꓴ ꓐꓱ ꓶ ꓥ ꓡꓳ ꓐꓰ ꓢꓰꓼ ꓖꓴ ꓔ ꓡꓳ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓥꓪ ꓢꓲ ꓒ ꓠꓴ ꓓꓳ ꓡꓯ ꓗꓪ ꓔꓬ ꓪ ꓠꓬꓲ ꓢꓲ ꓡꓲ ꓓꓴ ꓙꓳ ꓠꓴ ꓔꓯ ꓡꓱ ꓦ ꓡꓱ ꓐꓳ꓿ ꓥꓪ ꓠꓬ ꓟꓽ ꓫꓸ ꓔꓬ ꓖꓴ ꓥꓪ ꓧꓪꓹ ꓒꓱ ꓟꓲ ꓥ ꓡꓳ꓿ ꓥꓪ ꓮꓸ ꓫꓵ ꓙꓳ ꓟꓽ ꓛꓵ ꓮꓸ ꓔꓳ ꓫꓵ ꓘꓳ ꓐꓲ ꓥꓪ ꓔꓯ ꓠꓯ ꓞꓹ ꓗꓪ ꓐꓰ ꓧꓳꓽ ꓓꓳ ꓖꓶ ꓡ ꓡꓳ꓿